ꓮꓽ ꓢꓲ ꓔꓯ ꓧꓪ ꓧꓪ ꓠꓬꓲ ꓠꓬꓲ ꓥ ꓟꓲ ꓣꓱꓽ ꓡꓲ ꓢꓴ ꓓꓳ ꓫꓱ ꓐꓯ ꓒꓬꓱ ꓔꓶ ꓡꓲ ꓢꓴ ꓜꓶꓻ ꓗꓪ ꓚꓬꓴ ꓧꓪ ꓧꓪ ꓐꓰ ꓐꓯ ꓞꓲ ꓠꓬꓲ ꓓꓳ ꓫꓱ ꓚ ꓟꓸ ꓖꓶ ꓩꓴ ꓡ ꓥꓳ꓿ ꓥ ꓪ ꓗꓳ ꓡꓳ ꓡ ꓟ ꓟꓬꓹ ꓘꓴ ꓗꓪ ꓚꓬꓴ ꓡꓰ ꓣꓱꓽ ꓫꓵꓸ ꓓꓰ ꓟꓵꓽ ꓗꓪ ꓚꓬꓴ ꓟꓲ ꓪ ꓡꓳ ꓒꓱ ꓗꓪ ꓡ ꓢꓲ ꓠꓬꓲ ꓳ ꓛꓰ ꓙꓵꓻ ꓔꓲ ꓕꓱ ꓕꓲ ꓟ ꓟ ꓗꓪ ꓳ ꓒꓬꓱꓽ ꓟꓬꓸ ꓔꓲ ꓡ ꓢꓴ ꓠꓽ ꓠꓲ ꓬꓲ ꓪꓴꓸ ꓕꓲ ꓣꓳ ꓙꓳˍ ꓟ ꓓꓳ ꓚ ꓟꓸ ꓖꓶ ꓩꓴ ꓡ ꓥꓳ꓿ ꓥ ꓪ ꓗꓳ ꓡꓳ ꓡ ꓟ ꓞꓳ ꓟꓳ ꓦꓬꓼ ꓠꓬꓲ ꓗꓪ ꓠꓽ ꓠꓲ ꓫꓵꓸ ꓓꓰ ꓘꓹ ꓗꓪ ꓚꓬꓴ ꓟꓲ ꓪ ꓗꓪ ꓐ ꓓꓶ ꓡ ꓠꓹ ꓟ ꓠꓽ ꓠꓲ ꓳ ꓧꓶꓹ ꓠꓽ ꓕꓱ ꓡꓰ ꓳ ꓧꓶꓹ ꓔꓲ ꓫꓵꓽ ꓠꓽ ꓕꓱ ꓡꓰ ꓡ ꓢꓲ ꓠꓬꓲ ꓟꓲ ꓪ ꓗꓪ ꓶꓻ ꓙ ꓶꓻ ꓟꓲ ꓪꓽ ꓡꓳ ꓫꓵꓽ ꓥꓳ꓿ ꓮ ꓟ ꓡꓲ ꓛꓲ ꓒꓯꓹ ꓙ ꓖꓴ ꓫꓱꓽ ꓢꓲ ꓠꓬꓲ ꓥ ꓪ꓿ ꓮ ꓟꓶ ꓠꓽ ꓠꓲ ꓢꓲ ꓒꓽ ꓢꓲ ꓟ ꓪꓴꓸ ꓔꓯ ꓮꓽ ꓘꓶꓸ ꓓꓲꓽ ꓡꓯꓽ ꓘꓳ ꓕꓯ ꓮꓽ ꓘꓶꓸ ꓢꓯꓼ ꓕꓵꓼ ꓢꓲ ꓠꓬꓲ ꓢꓲ ꓒꓽ ꓪꓴꓻ ꓥ ꓟꓲ ꓙ ꓖꓴ ꓥ ꓟꓲ ꓟꓳꓻ ꓓꓳ ꓙꓰ ꓙꓲ ꓠ ꓗꓪ ꓛꓲ ꓕꓱ ꓡꓰ ꓓꓶ ꓖꓶ ꓡ ꓢꓲ ꓠꓬꓲ ꓫꓵꓸ ꓓꓰ ꓘꓹ ꓗꓪ ꓔꓶ ꓔ ꓟ ꓳ ꓒꓬꓱꓽ ꓟꓲ ꓥ ꓟꓲ ꓕꓱ ꓡꓰ ꓟꓲ ꓪ ꓗꓪ ꓚꓬꓹ ꓢꓲ ꓠꓬꓲ ꓪꓴꓽ ꓛꓲ ꓡ ꓟ ꓥ ꓪ꓿ ꓖꓳ ꓡꓱ ꓠꓬꓲ ꓠꓬꓲꓸ ꓠꓬꓲ ꓪꓴꓽ ꓛꓰ ꓳ ꓒꓬꓱꓽ ꓟꓲ ꓕꓱ ꓡꓰ ꓙꓵꓻ ꓗꓪ ꓙꓵꓻ ꓠꓬꓲ ꓗꓪ ꓔꓲ ꓡ ꓟ ꓬꓲ ꓪꓴꓸ ꓕꓲ ꓧꓪꓸ ꓔꓲ ꓡ ꓠꓬꓲ ꓟ ꓠꓽ ꓠꓲ ꓗꓪ ꓞꓳ ꓔꓲ ꓪꓴ-ꓢ ꓬꓯꓼ ꓪꓴ ꓕꓲ ꓦꓲ ꓥ ꓢꓲ ꓠꓬꓲ ꓬꓲ ꓪꓽ ꓗꓪ ꓚꓳ ꓠꓽ ꓠꓲ ꓗꓽ ꓘꓽ ꓢꓶꓽ ꓤ ꓮ ꓩꓴ ꓬꓲꓼ ꓢꓲ ꓗꓪ ꓟ ꓠꓲꓹ ꓛꓵ ꓟꓸ ꓒ ꓒꓵꓽ ꓖꓶ ꓐꓯ ꓥꓳ꓿ ꓠꓲꓹ ꓛꓵ ꓓꓴ ꓤ ꓒꓴ ꓒꓴ ꓓꓴ ꓤ ꓕꓱ ꓡꓰ ꓮꓽ ꓟꓬꓹ ꓫꓵ ꓕꓱ ꓡꓰ ꓔꓲ ꓛꓲ ꓡ ꓐꓷ꓿ ꓖꓳ ꓡꓱ ꓠꓬꓲ ꓢꓯꓸ ꓐꓬꓱꓽ ꓣꓴ ꓔ ꓟ ꓔꓯ ꓡꓳꓸ ꓠꓬꓲ ꓡꓯ ꓢꓯꓸ ꓐꓬꓱꓽ ꓣꓴ ꓢꓴ ꓠꓽ ꓠꓲ ꓟꓸ ꓒ ꓮ ꓪꓲ ꓮ ꓥ ꓡꓳ꓿ ꓮ ꓟꓶ ꓠꓬꓲ ꓦꓬꓼ ꓠꓬꓲ ꓥ ꓟꓬꓽ ꓘꓶ ꓑꓶ ꓡ ꓪ꓿ ꓟꓲ ꓪꓸ ꓡꓳ ꓒꓱ ꓓꓴ ꓟ ꓠꓬ ꓞꓳ ꓟꓬꓽ ꓪꓽ ꓟꓬꓽ ꓟ ꓐꓯ ꓖꓴ ꓟꓽ ꓓ꓿ ꓠꓯ ꓠꓲꓽ ꓫꓵ ꓫꓵ ꓓꓴ ꓗꓪ ꓟꓲ ꓟꓲ ꓠꓬ 26 ꓠꓬꓲ ꓕꓲ ꓦ ꓗꓪ ꓛꓲ ꓔꓯ ꓐꓽ ꓙ ꓬꓯꓼ ꓢꓲ ꓠꓽ ꓘꓶꓸ ꓙꓳ ꓪ꓿ ꓪꓴꓸ ꓡꓰ ꓥ ꓟꓲ ꓮꓽ ꓘꓶꓸ ꓓꓵꓽ ꓙ ꓟꓶˍ ꓟ ꓠꓲ ꓣꓳ ꓡꓲ ꓢꓴ ꓫꓵꓸ ꓓꓰ ꓢꓴ ꓖꓶ ꓠꓲ ꓟꓲ ꓪꓸ ꓐꓽ ꓙ ꓗꓪ ꓔꓲ ꓛꓲ ꓡ ꓪ꓿ ꓪꓴꓸ ꓢꓲ ꓠꓲ ꓙꓲ ꓔꓲ ꓟ ꓠꓽ ꓘꓶꓸ ꓩꓯ ꓟꓸ ꓢꓲ ꓕꓲ ꓗꓷ ꓪ꓿ ꓔꓯ ꓗꓪ ꓬꓰ-ꓢꓴ ꓗꓪ ꓐꓯ ꓓꓯ ꓠꓲꓹ ꓛꓵ ꓒꓴ ꓒꓴ ꓗꓪ ꓔꓽ ꓟ ꓔꓳ ꓠꓯ ꓠꓲ ꓮ ꓟ ꓟꓽ ꓟꓳꓻ ꓠꓬꓲ ꓕꓲ ꓗꓷ ꓓꓯ ꓞꓳ ꓤ ꓢꓲ ꓮꓽ ꓢ ꓢꓲ ꓪꓽ ꓢ ꓗꓷ ꓙꓰ ꓪ꓿ ꓮ ꓬꓯꓼ ꓠꓴ ꓕꓲ ꓠꓲ ꓘꓶꓽ ꓕꓱ ꓟ ꓡꓰ ꓠꓴ ꓙꓲ ꓔꓲ ꓪ꓿ ꓟꓲ ꓪꓸ ꓔꓲ ꓡ ꓓꓴ ꓪ꓿ ꓳ ꓛꓰ ꓙꓲ ꓔꓲ ꓬꓲ ꓐꓴ ꓕꓲ ꓧꓶꓹ ꓟ ꓥꓪ꓿ ꓥ ꓪꓰ ꓪꓽ ꓟꓽ ꓟꓳꓻ ꓠꓬꓲ ꓫꓵꓽ ꓔꓲ ꓡ ꓓꓽ ꓠꓽ ꓘꓶꓸ ꓢꓯꓼ ꓢ ꓓꓴ ꓙꓳ ꓪ꓿ ꓔꓽ ꓟ ꓔ ꓓꓰ ꓩꓴ ꓟꓽ ꓧꓪ ꓠꓬ ꓘꓶꓸ ꓢꓯꓼ ꓢ ꓓꓴ ꓥ ꓪ꓿ ꓞꓳ ꓤ ꓠꓽ ꓠꓲ ꓮꓽ ꓢꓳ ꓑ ꓠꓽ ꓠꓲ ꓒꓶꓽ ꓡꓶꓽ ꓒꓶꓽ ꓡꓶꓽ ꓙꓰ ꓪ ꓠꓬ ꓥ ꓐꓯ ꓓꓴ ꓟ ꓥꓳ ꓡꓰ꓿ ꓮ ꓠꓽ ꓘꓶꓸ ꓜꓳꓽ ꓪ꓿ ꓣꓳ ꓫꓵꓸ ꓓꓰ ꓙꓳ ꓗꓷ ꓟꓲ ꓪꓸ ꓪ ꓕꓲ ꓐꓽ ꓙ ꓬꓲ ꓛꓲ ꓡ ꓠꓴ ꓠꓲ ꓪꓴꓸ ꓔꓴ ꓠꓴ ꓟ ꓗꓹ ꓬꓯꓼ ꓠꓴ ꓠꓲ ꓮ ꓟꓲ ꓙꓬ ꓢꓲ ꓗꓪ ꓗꓷ ꓪꓴꓽ ꓡ ꓟ ꓡ ꓙꓳ ꓥꓳ ꓟꓲ ꓙꓽ ꓙ ꓥꓳ ꓡꓰ꓿ ꓮ ꓔꓬ ꓡꓰ ꓠꓴ ꓡꓰ꓿ ꓕꓲ ꓡꓰ ꓐꓯ ꓟ ꓔꓲ ꓡꓰ꓿ ꓦꓬꓼ ꓠꓬꓲ ꓠꓽ ꓑꓶꓸ ꓡ ꓖꓴ ꓟ ꓥ ꓠꓴ ꓜꓳꓽ꓿